ꓧꓪ ꓧꓪ ꓠꓬꓲꓸ ꓠꓬꓲ ꓔꓶ ꓫꓵꓽ ꓔꓶ ꓙꓰ ꓔꓶˍ ꓟ ꓚꓴ ꓔꓯ ꓟꓳꓼ ꓢꓳ ꓣꓴˍ ꓟ ꓙꓴ ꓗꓪ ꓠꓬ ꓕꓳ ꓟꓯꓹ ꓓꓳꓽ ꓐꓯˍ ꓟ ꓦ ꓓꓴ ꓢꓶꓽ ꓔꓶ ꓙꓴ ꓔꓯ ꓟꓳꓼ ꓢꓳ ꓣꓴ ꓓꓴ ꓬꓰ ꓡꓯ꓿ ꓔꓶ ꓫꓵꓽ ꓔꓶ ꓙꓰ ꓔꓶˍ ꓐꓯ ꓕꓲ ꓒꓳꓹ ꓗꓪ ꓠꓬ ꓟꓲ ꓠꓯ ꓕꓯꓽ ꓢꓲ ꓗꓪ ꓔꓶˍ ꓟ ꓟꓲ ꓚꓳ꓾ ꓬꓲ ꓙꓬ ꓘꓴ ꓗꓪ ꓔꓶˍ ꓟ ꓟꓲ ꓚꓳ꓾ ꓢꓲ ꓜꓳ ꓕꓯꓽ ꓢꓲ ꓗꓪ ꓔꓶˍ ꓟ ꓟꓲ ꓚꓳˍ ꓡꓳ ꓫꓵꓽ ꓥꓳ꓿ ꓮ ꓡꓲ ꓕꓲ ꓗ ꓗꓪ ꓔꓶˍ ꓥ ꓟꓲ ꓠꓬꓽ ꓠꓬꓲ ꓠꓬ ꓮ ꓠꓱ ꓮ ꓒꓵꓽ ꓮ ꓑ ꓗꓪ ꓐꓰ ꓞꓹ ꓩꓴ ꓡ ꓟ ꓔꓶ ꓙꓴ ꓔꓯ ꓣꓱꓽ ꓢꓲ ꓔꓶ ꓙꓽ ꓔꓶ ꓓꓳ ꓢꓴ ꓐꓴ ꓥ ꓡꓳ꓿ ꓝꓮꓲ ꓠꓬ ꓔꓶ ꓙꓽ ꓔꓶ ꓓꓳ ꓙꓴ ꓔꓯ ꓟꓳꓼ ꓢꓷꓸ ꓠꓲ ꓙꓳ ꓢꓴ ꓐꓴ ꓡꓰ ꓧꓪ ꓔ ꓟ ꓔꓶ ꓙꓴ ꓬꓲ ꓫꓵꓼ ꓔꓯ ꓣꓱꓽ ꓢꓲ ꓔꓶ ꓢꓴˍ ꓟꓲ ꓙꓳˍ ꓡꓳ ꓫꓵꓽ ꓥꓳ꓿ ꓕꓱ ꓕꓲ ꓑꓹ ꓗꓪ ꓠꓬ RVA ꓗꓪ ꓐꓰ ꓦ ꓓꓴ ꓢꓶꓽ ꓔꓯ ꓪꓴꓸ ꓔꓲ ꓪꓴꓸ ꓑ ꓔꓶ ꓙꓴ ꓔꓯ ꓟꓳꓼ ꓐꓯ ꓟꓴ ꓖꓶ ꓩꓴ ꓡ ꓥꓳ꓿ ꓮ ꓕꓯꓽ ꓟꓲ ꓟꓽ ꓔꓶ ꓠꓬꓲ ꓐꓯ ꓥ ꓟꓲ ꓢꓯꓸ ꓐꓬꓱ ꓬꓰ ꓠꓲꓹ ꓑꓲ ꓠꓬ ꓑꓲ ꓛꓲ ꓗꓪ ꓐꓰ ꓐꓯ ꓖꓶ ꓔ ꓟ ꓠꓬ ꓮꓽ ꓙꓵ ꓐꓱ ꓶ ꓙꓲˍ ꓡꓳ ꓐꓰ ꓓꓵꓽ ꓙꓽ ꓢꓲ ꓐꓯ ꓟꓴ ꓖꓶ ꓩꓴ ꓡ ꓟ ꓥꓳ꓿ ꓢꓯꓸ ꓐꓬꓱ ꓬꓰ ꓠꓲꓹ ꓑꓲ ꓠꓬ ꓑꓲ ꓛꓲ ꓗꓪ ꓐꓯ ꓔ ꓟ ꓠꓬ ꓪꓴꓸ ꓔꓲ ꓪꓴꓸ ꓑ ꓔꓶ ꓙꓴ ꓗꓪ ꓙꓲˍ ꓟ ꓕꓲ ꓫꓵꓽ ꓠꓬ ꓬꓲ ꓚꓰ ꓔꓯ ꓮ ꓟꓳ ꓗꓪ ꓓꓯꓽ ꓞꓲˍ ꓟ ꓥ ꓡꓳ꓿ ꓕꓱ ꓟ ꓠꓬ ꓟꓽ ꓓ ꓙꓲˍ ꓟ ꓔꓶ ꓙꓴ ꓥ ꓡꓳ ꓐꓰ ꓐꓯ ꓖꓶ ꓠꓲꓹ ꓫꓵˍ ꓡꓳ꓿ ꓧꓶꓸ ꓕꓯ ꓔꓶ ꓔꓬ ꓟ ꓙꓱ ꓣꓱꓽ ꓢꓲ ꓔꓶˍ ꓠꓬ ꓬꓲ ꓚꓰ ꓐꓴ ꓟꓲ ꓠꓯ ꓠꓯꓸ ꓘꓪ ꓓꓵꓽ ꓡꓰˍ ꓥꓳ꓿ ꓖꓳ ꓡꓱ ꓠꓬ ꓬꓲ ꓜꓲ ꓐꓱ ꓶ ꓣꓱꓽ ꓞꓹ ꓟ ꓬꓲ ꓙꓬ ꓩꓲ ꓞꓲ ꓔꓯ ꓬꓲ ꓚꓰ ꓗꓪ ꓛꓲ ꓬꓰ ꓠꓹ ꓟ ꓠꓽ ꓟꓽ ꓢ꓿ ꓣꓳ ꓔꓶ ꓔ ꓟ ꓬꓲ ꓜꓲ ꓕꓲ ꓞꓶ ꓐꓰ ꓕꓲ ꓞꓶ ꓠꓶꓽ ꓡꓰˍ ꓟꓲ ꓬꓲ ꓜꓲ ꓫꓵꓽ ꓡ ꓥꓳ꓿ ꓦ ꓓꓴ ꓢꓶꓽ ꓜꓲ ꓗꓪ ꓒꓱꓼˍ ꓟ ꓠꓬ ꓬꓲ ꓒꓬꓽ ꓔꓯ ꓞꓰꓻ ꓡꓰ ꓝꓲ ꓢꓲ ꓬꓲ ꓜꓲ ꓫꓵꓻ ꓝꓲˍ ꓟ ꓬꓲ ꓚꓰ ꓐꓶꓽ ꓓꓰꓽ ꓥ ꓡꓳ꓿ ꓠꓻ ꓐꓶꓽ ꓓꓰ ꓕꓱ ꓟ ꓟꓲ ꓠꓯ ꓠꓯꓸ ꓘꓪ ꓟ ꓬꓲ ꓚꓰ ꓗꓪ ꓐꓰ ꓬꓲ ꓜꓲ ꓗꓪ ꓓꓵꓽ ꓡ ꓕꓯ ꓠꓽ ꓕꓲ ꓜꓲ ꓡꓱꓸ ꓜꓴ ꓡꓰ ꓢꓲ ꓫꓵꓽ ꓢ ꓡꓳ꓿ ꓪꓴꓸ ꓔꓲ ꓪꓴꓸ ꓑ ꓔꓶˍ ꓕꓯ ꓠꓽ ꓠꓬꓲꓽ ꓫꓵꓽ ꓔꓶ ꓐ ꓡ ꓡꓳ꓿ ꓕꓯꓽ ꓢꓲ ꓗꓪ ꓠꓬ ꓠꓱꓸ ꓐꓯꓼ ꓕꓲ ꓙꓰ ꓔꓶ ꓢꓲ ꓠꓯꓸ ꓘꓪ ꓠꓬ ꓦ ꓓꓴ ꓢꓶꓽ ꓞꓶ ꓔꓶ ꓓꓻ ꓡꓳ꓿ ꓔꓶ ꓙꓱ ꓕꓱ ꓟ ꓠꓬ ꓮꓽ ꓢꓴ ꓕꓯ ꓐꓯ ꓗꓷ ꓟ ꓬꓲ ꓜꓲ ꓠꓻ ꓔꓯ ꓗꓽ ꓕ ꓠꓹ ꓟ ꓠꓽ ꓮꓽ ꓘꓶꓸ ꓙꓲˍ ꓡꓳ꓿ ꓬꓲ ꓜꓲ ꓟꓽ ꓔꓶ ꓧꓶꓸ ꓕꓯ ꓩꓲ ꓞꓲ ꓧꓳꓽˍ ꓕꓯ ꓐꓶꓽ ꓓꓰ ꓢꓰꓼ ꓠꓯ ꓞꓲ ꓮꓸ ꓔꓲꓸ ꓤ ꓗꓷ ꓛꓲˍ ꓡꓳ꓿ ꓟꓲ ꓠꓯ ꓕꓯꓽ ꓢꓲ ꓔꓶˍ ꓟ ꓙꓱ ꓢꓷꓸ ꓟꓽ ꓞꓲ ꓒꓴꓽ ꓮꓽ ꓟꓬꓹ ꓟꓽ ꓖꓴ ꓟ ꓙꓱˍ ꓟꓲ ꓥ ꓡꓳ꓿ ꓔꓶ ꓠꓹ ꓟ ꓜꓽ ꓖꓶˍ ꓕꓯ ꓠꓽ ꓣꓳ ꓔꓶ ꓠꓲꓹ ꓫꓵˍ ꓟ ꓦ ꓓꓴ ꓢꓶ ꓬꓲ ꓓꓽ ꓟ ꓬꓲ ꓤ ꓤ ꓔꓯ ꓡꓳꓸ ꓢꓲ ꓔꓶ ꓓꓴ ꓑꓳꓽ ꓥ ꓠꓬ ꓬꓲ ꓕꓴ ꓕꓲ ꓕꓴ ꓜꓽ ꓖꓶ ꓠ ꓗꓹ ꓡꓳ꓿ ꓑꓳꓽ ꓬꓲ ꓓꓴ ꓗꓪ ꓬꓲ ꓘꓴ ꓕꓴ ꓔ ꓢꓲ ꓬꓲ ꓜꓲ ꓡꓲ ꓤ ꓔꓯ ꓖꓳ ꓗꓪ ꓧꓳꓽ ꓖꓶ ꓠ ꓗꓹ ꓡꓳ꓿ ꓧꓳꓽ ꓖꓳ ꓓꓳ ꓡꓰ ꓠꓬ ꓕꓯꓽ ꓢꓲ ꓗꓪ ꓚꓳ ꓟꓽ ꓜꓴ ꓡꓰ ꓢꓰꓼ ꓟ ꓟꓵꓽ ꓞꓲ ꓙꓳˍ ꓟ ꓠꓱꓸ ꓦꓱꓽ ꓐꓰ ꓩꓲ ꓞꓲ ꓧꓳꓽ ꓖꓶ ꓠꓽ ꓔ ꓥ꓿ ꓪꓴꓸ ꓔꓲ ꓪꓴꓸ ꓑ ꓔꓶ ꓔ ꓟ ꓦ ꓓꓴꓽ ꓢꓶꓽ ꓞꓲ ꓔꓯ ꓕꓲ ꓠꓬꓲ ꓐꓱ ꓶ ꓠꓲꓽ ꓟꓲ ꓡꓱ ꓢꓯꓼ ꓞꓳ ꓙꓱꓹ ꓟꓽ ꓞꓲ ꓟꓶ ꓓꓻˍ ꓟ ꓗꓪ ꓥꓳꓽ ꓔ ꓠꓽ ꓗꓹ ꓡꓳ꓿ ꓮꓽ ꓘꓶꓸ ꓞꓻ ꓡ ꓕꓯ ꓠꓽ ꓬꓲ ꓜꓶ ꓗꓪ ꓕꓲ ꓠꓬꓲ ꓬꓲꓻ ꓙꓬ ꓠꓬꓲꓽ ꓘꓪ ꓧꓳꓽ ꓖꓶ ꓠꓽ ꓗꓹ ꓡꓳ꓿ ꓖꓳ ꓟ ꓡꓰ ꓟꓽ ꓞꓲ ꓕꓯꓽ ꓢꓲ ꓗꓪ ꓠꓱꓸ ꓐꓯꓼ ꓪꓳꓽ ꓒꓬꓽ ꓝꓲˍ ꓟꓲ ꓔꓶ ꓙꓰˍ ꓥ꓿